ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓒꓴ ꓮꓽ ꓙꓵ ꓕꓲ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓠꓽ ꓡꓲ ꓠꓬꓲ ꓗꓪ ꓣꓳ ꓐꓴ ꓐ ꓙꓽ ꓪ ꓟꓽ ꓠꓬ ꓢꓲꓽ ꓫꓬ ꓕꓳ ꓶ ꓔꓱꓹ ꓕ ꓟ ꓚꓵ ꓠꓲꓹ ꓚꓱꓹ ꓒꓶꓽˍ ꓟ ꓦ ꓢꓯꓼ ꓟꓶˍ ꓟ ꓢꓲꓽ ꓫꓬ ꓕꓳ ꓶ ꓝꓲ ꓐꓰ ꓟꓴꓽ ꓗꓪ ꓡꓯꓼ ꓫꓴ ꓒꓴ ꓥ ꓡꓳ꓿ ꓔ ꓪꓴꓸ ꓕꓲ ꓗꓪ ꓠꓬ ꓔꓲ ꓒ ꓓꓳ ꓟꓲ ꓠꓲ ꓗꓴ ꓔ ꓡꓰ ꓢꓲꓽ ꓫꓬ ꓕꓳ ꓶ ꓝꓲ ꓔꓯ ꓔꓱꓹ ꓕ ꓟ ꓖꓴ ꓩꓴ ꓡ ꓥꓳ꓿ ꓢꓲ ꓒꓽ ꓬꓰ-ꓢꓴ ꓠꓯꓸ ꓗꓪ ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓬ ꓢꓲ ꓒꓽ ꓬꓰ-ꓢꓴ ꓡꓰ ꓠꓴ ꓪꓽ ꓠꓬ ꓜꓳꓻ ꓓꓴ ꓮ ꓡꓲ ꓫꓵꓽ ꓡꓰ ꓢꓴ ꓔꓯ ꓜꓳꓻ ꓖꓶˍ ꓠꓬ ꓢꓴˍ ꓟꓲ ꓖꓳ ꓟ ꓡꓰ ꓐꓰ ꓠꓴ ꓪꓽ ꓔꓯ ꓜꓳꓻ ꓖꓶ ꓡ ꓥꓳ ꓐꓰ ꓐꓯˍ ꓟ ꓢꓲꓽ ꓫꓬ ꓕꓳ ꓶ ꓗꓪ ꓐꓰ ꓦ ꓫꓬ ꓪꓽ ꓣꓴ ꓓꓴ ꓥꓳ꓿ ꓠꓬꓲꓸ ꓠꓬꓲ ꓟ ꓟꓸ ꓟꓲ ꓝꓲ ꓠꓬ ꓟ-ꓘꓳ ꓕꓳ ꓶ 4 ꓕꓱ 21 ꓝꓲꓸ ꓗꓪ ꓐꓰ 25 ꓝꓲꓸ ꓗꓪ ꓟ ꓥꓳ꓿ ꓠꓬꓲꓸ ꓠꓬꓲ ꓟ ꓟꓸ ꓟꓲ ꓝꓲ ꓗꓪ ꓠꓬ ꓢꓲ ꓒꓽ ꓬꓰ-ꓢꓴ ꓡꓰ ꓟꓬ ꓡꓴ ꓔꓯꓺ ꓡ ꓠꓬ ꓡꓳꓽ ꓠꓯꓸ ꓘꓪ ꓔꓳꓸ ꓡꓴꓽ ꓠꓯꓸ ꓘꓪ ꓥ ꓠꓬ ꓗ ꓛꓬ ꓠꓯꓸ ꓘꓪ ꓗꓶꓸ ꓔ ꓓꓴ ꓥ ꓡ꓾ ꓟꓬ ꓡꓴ ꓕꓲ ꓗꓪ ꓗꓶꓸ ꓔ ꓓꓴ ꓟꓽ ꓥ ꓡ ꓐꓰ ꓬꓲ ꓪꓴꓸ ꓕꓲ ꓘꓶꓽ ꓕꓲ ꓡꓰ ꓐꓰ ꓟꓸ ꓠ ꓠꓬꓲˍ ꓟ ꓥ ꓡꓳ꓿ ꓟꓬ ꓡꓴ ꓐꓯˍ ꓟ ꓬꓲ ꓢꓲ ꓠꓬ ꓠꓬꓲ ꓟꓳꓻ ꓓꓴ ꓖꓶ ꓠꓹ ꓟ ꓥ ꓡꓳ꓿ ꓠꓬꓲ ꓟꓳꓻ ꓓꓴ ꓡꓬꓸ ꓖꓶ ꓠꓹ ꓟ ꓥ ꓡꓳ꓿ ꓕꓱ ꓟ ꓑꓶꓸ ꓓꓴ ꓠꓬꓲ ꓠꓬꓲ ꓟꓳꓻ ꓓꓴ ꓡꓬꓸ ꓖꓶ ꓓꓴ ꓟꓬ ꓡꓴ ꓔꓯ ꓠꓬ ꓮꓽ ꓢꓴ ꓡꓰ ꓠꓱꓸ ꓐꓯꓼ ꓢꓴ ꓡꓰ ꓮꓽ ꓟ ꓟꓲ ꓟꓳꓻ ꓓ ꓗꓪ ꓗꓶꓸ ꓔ ꓓꓴ ꓥ ꓡꓳ꓿ ꓠꓲꓹ ꓠꓵ ꓟ ꓬꓲꓼ ꓠꓬꓲ ꓤ ꓐꓴ꓾ ꓠꓬꓲꓸ ꓠꓬꓲ ꓢꓲ ꓒꓽ ꓬꓰ-ꓢꓴ ꓡꓰ ꓣꓳ ꓔꓯ ꓟꓬ ꓡꓴ ꓡꓰ ꓐꓰ ꓔꓯ ꓢꓳ ꓓꓴ ꓣꓳ ꓔꓯ ꓟꓸ ꓖꓶ ꓔꓬ ꓟ ꓥ ꓡꓳ꓿ ꓟꓬ ꓡꓴ ꓐꓯˍ ꓟ ꓠꓬ ꓣꓳ ꓔꓯ ꓖꓶ ꓡ ꓟ ꓮꓽ ꓙꓵ꓾ ꓪꓴ-ꓢ ꓡꓰ ꓣꓳ ꓔꓯ ꓖꓶ ꓡ ꓟ ꓣꓱꓽ ꓛꓰ ꓡꓯꓼ ꓢꓴ ꓮꓽ ꓙꓵ ꓔꓯ ꓐꓯˍ ꓟ ꓥ ꓡꓳ꓿ ꓪꓴ-ꓢ ꓡꓰ ꓣꓳ ꓔꓯ ꓖꓶ ꓡ ꓟ ꓣꓱꓽ ꓛꓰ ꓡꓯꓼ ꓢꓴ ꓐꓯˍ ꓟ ꓠꓬ ꓮꓸ ꓫꓵ ꓥ ꓡ ꓐꓯ ꓠꓬ ꓣꓳ ꓔꓯ ꓙꓳˍ ꓟ ꓢꓷꓸ ꓠꓲ ꓮꓽ ꓘꓶꓸ ꓓꓻˍ ꓟ ꓥ ꓠꓬ ꓕꓲ ꓐꓱ ꓙꓳˍ ꓟ ꓠꓬ ꓮꓽ ꓘꓶꓸ ꓢ ꓕꓱ ꓗꓪ ꓡꓳ꓿ ꓕꓲ ꓐꓱ ꓙꓳˍ ꓟ ꓠꓬ ꓮꓽ ꓘꓶꓸ ꓠꓲ ꓠꓱ ꓗꓪ ꓡꓳ꓿ ꓕꓲ ꓐꓱ ꓙꓳˍ ꓟ ꓠꓬ ꓮꓽ ꓘꓶꓸ ꓠꓲ ꓟ ꓫꓱ ꓡꓳ꓿ ꓕꓲ ꓐꓱ ꓙꓳˍ ꓟ ꓠꓬ ꓮꓽ ꓘꓶꓸ ꓫꓱꓸ ꓤ ꓗꓪ ꓡꓳ꓿ ꓕꓲ ꓐꓱ ꓙꓳˍ ꓟ ꓠꓬ ꓒꓴ ꓫꓱ ꓮꓽ ꓟꓬꓹ ꓙꓳ ꓡꓳ꓿ ꓕꓲ ꓐꓱ ꓙꓳˍ ꓟ ꓠꓬ ꓮꓽ ꓘꓶꓸ ꓐꓬꓱꓽ ꓡꓳ꓿ ꓖꓳ ꓡꓱ ꓐꓯ ꓥ ꓟꓲ ꓠꓬꓲꓸ ꓠꓬꓲ ꓪꓴ-ꓢ ꓡꓰ ꓖꓶ ꓡ ꓟ ꓕꓱ ꓣꓱꓽ ꓛꓰ ꓮꓽ ꓙꓵ ꓟ ꓠꓬ ꓟꓬ ꓡꓴ ꓡꓰ ꓥꓳ꓿ ꓕꓱ ꓣꓱꓽ ꓛꓰ ꓡꓯꓼ ꓢꓴ ꓕꓱ ꓟ ꓮꓽ ꓙꓵ ꓟ ꓠꓬ ꓠꓬꓲ ꓟꓳꓻ ꓓꓴ ꓣꓳ ꓖꓶ ꓠꓹ ꓟ ꓥ ꓡꓳ꓿ ꓕꓲ ꓟꓳ ꓑꓶꓸ ꓓꓴ ꓜꓳꓽ ꓔꓯ ꓙꓳˍ ꓟ ꓮꓽ ꓙꓵ ꓠꓬ ꓚꓵꓺ ꓔ ꓓꓴ ꓢ ꓔ ꓓꓴ ꓟꓽ ꓥ ꓥ ꓐꓰ ꓢꓴ ꓐꓱ ꓶ ꓠꓬꓲ ꓟꓳꓻ ꓡ ꓓꓴ ꓢꓴ ꓔꓯ ꓣꓱꓽ ꓙ ꓠꓹ ꓟ ꓢꓴ ꓔꓯ ꓠꓲꓹ ꓠꓵ ꓠꓹ ꓟ ꓢꓴ ꓔꓯ ꓖꓼ ꓖꓶ ꓠꓹ ꓟ ꓐꓯ ꓢꓲ ꓠꓬꓲ ꓜꓳꓽ ꓔꓯ ꓖꓶ ꓡ ꓟ ꓮꓽ ꓙꓵ ꓠꓬ ꓜꓳꓽ ꓚꓵꓺ ꓔ ꓓꓴ ꓟꓽ ꓥ ꓥ ꓐꓰ ꓢꓴ ꓔꓯ ꓖꓶ ꓓꓴ ꓟ ꓥꓳ ꓐꓰ ꓢꓲ ꓒꓽ ꓬꓰ-ꓢꓴ ꓜꓳꓽ ꓔꓯ ꓕꓱ ꓡꓱ ꓐꓰ ꓔꓯ ꓥꓳ ꓣꓱꓽ ꓢꓲ ꓠꓬꓲ ꓐꓯ ꓖꓶ ꓡ ꓔꓬ ꓟ ꓥ ꓡꓳ꓿ ꓮꓸ ꓫꓵ ꓑꓶꓸ ꓓꓴ ꓠꓬꓲ ꓥ ꓡ ꓐꓯ ꓠꓬ ꓢꓲ ꓒꓽ ꓬꓰ-ꓢꓴ ꓡꓰ ꓝꓮꓲ ꓕꓱ ꓡꓱ ꓐꓯ ꓡꓳ꓿ ꓠꓴ ꓪꓽ ꓠꓬ ꓜꓳꓽ ꓓꓴ ꓮ ꓡꓲ ꓫꓵꓼ ꓡꓰ ꓢꓴ ꓔꓯ ꓜꓳꓽ ꓖꓶˍ ꓠꓬ ꓢꓴˍ ꓟꓲ ꓠꓴ ꓔꓯ ꓖꓳ ꓟ ꓡꓰ ꓜꓳꓽ ꓖꓶ ꓡ ꓥꓳ꓿ ꓢꓲ ꓒꓽ ꓬꓰ-ꓢꓴ ꓬꓲ ꓜꓳꓽ ꓔꓯ ꓐꓯ ꓖꓶ ꓡ ꓔꓬ ꓟ ꓠꓬ ꓣꓳ ꓢꓴ ꓔꓯ ꓠꓲꓹ ꓠꓵ ꓥꓳ ꓐꓯ ꓠꓬ ꓣꓳ ꓥ ꓟꓲ ꓠꓵ ꓠꓲꓹ ꓪ ꓜꓲ ꓟꓶ ꓟ ꓥ ꓡꓳ꓿ ꓣꓳ ꓮꓽ ꓙꓵ ꓠꓬ ꓠꓱꓸ ꓐꓯꓼ ꓢꓴ ꓔꓯ ꓠꓵ ꓠꓲꓹ ꓖꓶˍ ꓕꓯ ꓖꓼ ꓖꓶˍ ꓟ ꓖꓶˍ ꓕꓯ ꓣꓳ ꓔꓯ ꓙꓳˍ ꓟ ꓮꓽ ꓙꓵ ꓢꓴ ꓔꓯ ꓬꓰ ꓙ ꓕꓯ ꓣꓳ ꓔꓯ ꓟꓽ ꓫꓱ ꓡꓱ ꓡꓰ ꓐꓰ ꓪꓴ-ꓢ ꓡꓰ ꓣꓳ ꓔꓯ ꓝꓮꓲ ꓧꓳꓽ ꓖꓶ ꓡ ꓟ ꓥ ꓡꓳ꓿ ꓣꓳ ꓢꓴ ꓔꓯ ꓮꓽ ꓟꓬꓹ ꓖꓶˍ ꓠꓬ ꓢꓴ ꓟꓲ ꓣꓳ ꓔꓯ ꓮꓽ ꓟꓬꓹ ꓖꓶ ꓡ ꓥꓳ꓿ ꓕꓱ ꓟ ꓡꓰ ꓐꓰ ꓠꓬꓲꓸ ꓠꓬꓲ ꓢꓲ ꓒꓽ ꓬꓰ-ꓢꓴ ꓡꓰ ꓣꓳ ꓔꓯ ꓕꓱ ꓡꓱ ꓐꓰ ꓦ ꓫꓬꓼ ꓪꓽ ꓖꓶ ꓡ ꓔꓬ ꓟ ꓥ ꓡꓳ꓿ ꓕꓱ ꓟ ꓑꓶꓸ ꓓꓴ ꓠꓬꓲ ꓠꓵ ꓠꓯꓹ ꓟ ꓬꓲꓼ ꓠꓬꓲ ꓤ ꓐꓴ ꓠꓬꓲꓸ ꓠꓬꓲ ꓠꓴ ꓤꓶꓻ ꓠꓯꓸ ꓗꓪ ꓪꓴ-ꓢ ꓡꓰ ꓖꓶ ꓡ ꓟ ꓣꓱꓽ ꓛꓰ ꓡꓯꓼ ꓢꓴ ꓮꓽ ꓟꓬꓹ ꓙꓳˍ ꓡꓳ꓿ ꓕꓱ ꓟ ꓔꓯ ꓠꓴ ꓚꓲ ꓛꓬ ꓐꓱ ꓶ ꓡꓰ ꓢ ꓔ ꓢꓲ ꓠꓬꓲ ꓚꓵ ꓔ ꓢꓲ ꓠꓬꓲ ꓕꓱ ꓡꓱ ꓐꓰ ꓠꓴ ꓣꓱꓽ ꓔꓬ ꓡ꓿ ꓟꓽ ꓥ ꓠꓬ ꓠꓴ ꓔꓯ ꓖꓶ ꓡ ꓟ ꓣꓱꓽ ꓛꓰ ꓡꓯꓼ ꓢꓴ ꓮꓽ ꓙꓵ ꓔꓯ ꓠꓴ ꓡꓰ ꓢꓴ ꓐꓱ ꓶ ꓠꓬꓲ ꓟꓳꓻ ꓓꓴ ꓟꓶ ꓡꓰ ꓠꓹ ꓟ ꓢꓴ ꓔꓯ ꓣꓱꓽ ꓙ ꓠꓹ ꓟ ꓠꓴ ꓕꓱ ꓡꓱ ꓐꓰ ꓖꓶ ꓔꓬ ꓡ ꓐꓰ ꓠꓴ ꓕꓱ ꓡꓱ ꓐꓰ ꓢꓪꓸ ꓠꓬꓲ ꓓꓴ ꓥꓳ꓿ ꓠꓴ ꓪꓽ ꓟꓬꓽ ꓠꓬꓲ ꓖꓶˍ ꓠꓬ ꓠꓴ ꓪꓽ ꓟꓬꓽ ꓠꓬꓲ ꓟꓶ ꓥꓳ꓿ ꓠꓴ ꓪꓽ ꓮꓸ ꓔꓲꓸ ꓤ ꓖꓶˍ ꓠꓬ ꓮꓸ ꓔꓲꓸ ꓤ ꓡꓰ ꓟꓶ ꓥꓳ ꓐꓰ ꓢꓲ ꓒꓽ ꓬꓰ-ꓢꓴ ꓣꓳ ꓔꓯ ꓢꓲꓽ ꓢꓲ ꓡꓰ ꓐꓯ ꓖꓶ ꓡ ꓔꓬ ꓡꓳ꓿ ꓕꓱ ꓟ ꓑꓶꓸ ꓓꓴ ꓠꓬꓲ ꓠꓬꓲꓸ ꓠꓬꓲ ꓣꓳ ꓟꓬꓽ ꓠꓬꓲ ꓖꓶˍ ꓠꓬ ꓟꓬꓽ ꓠꓬꓲ ꓟꓶ ꓥꓳ ꓐꓰ ꓐꓯ ꓟ ꓔꓯ ꓢꓲ ꓒꓽ ꓬꓰ-ꓢꓴ ꓐꓯ ꓘꓶ ꓔꓯ ꓠ ꓠꓹ ꓢꓲ ꓠꓬꓲ ꓣꓳ ꓔꓯ ꓙꓳˍ ꓟ ꓮꓽ ꓙꓵ ꓠꓬ ꓟꓬ ꓡꓴˍ ꓡꓰ ꓐꓰ ꓢꓴ ꓐꓱ ꓶ ꓠꓬꓲ ꓟꓳꓻ ꓓꓴ ꓒꓵꓽ ꓡ ꓝꓲ꓿ ꓝꓮꓲ ꓚ ꓢꓲ ꓠꓬꓲ ꓔꓲ ꓒ ꓙꓳ-ꓢꓯꓸ ꓞꓪ ꓔ ꓡꓰ ꓑꓯꓹ ꓟꓸ ꓗꓷ ꓩꓴ ꓡ ꓟ ꓪꓴ-ꓢ ꓟꓸ ꓟꓲ ꓔꓯ ꓠ ꓠꓹ ꓓꓴ ꓬꓲ ꓡꓯ꓿ ꓕꓱ ꓕꓲ ꓠꓽ ꓪꓴ-ꓢ ꓟꓸ ꓟꓲ ꓢꓪꓸ ꓗꓪ ꓠꓬ ꓣꓳ ꓦ ꓡꓱ ꓔꓬ ꓟ ꓪꓴ-ꓢ ꓠꓬ ꓢ ꓣꓳ ꓗꓳ ꓓꓱ ꓪꓴ-ꓢ ꓥꓳ ꓐꓯˍ ꓟ ꓚꓱꓹ ꓔꓯ ꓣꓳ ꓠ ꓠꓹ ꓓꓴ ꓬꓲ ꓡꓯ꓿ ꓣꓳ ꓦ ꓡꓱ ꓔꓬ ꓟ ꓪꓴ-ꓢ ꓠꓬ ꓐꓹ ꓐ ꓤ ꓔꓲ ꓢꓲꓽ ꓫꓬ ꓟ ꓦ ꓐꓯ ꓢꓲ ꓠꓬꓲ ꓢ ꓣꓳ ꓕꓲ ꓗꓳ ꓓꓱ ꓪꓴ-ꓢ ꓥ ꓡꓳ꓿ ꓪꓴ-ꓢ ꓢ ꓣꓳ ꓟꓽ ꓥ꓾ ꓪꓴ-ꓢ ꓕꓲ ꓣꓳ ꓡꓰ ꓥꓳ꓿ ꓖꓳ ꓡꓱ ꓐꓯ ꓥ ꓟꓲ ꓒ-ꓣ-ꓢꓯ ꓐꓯˍ ꓟ ꓬꓲ ꓗꓳ ꓓꓱ ꓠꓬ ꓢ ꓟ ꓕꓲ ꓡꓰ ꓙꓳˍ ꓡꓳ꓿ ꓕꓱ ꓟ ꓠꓬ ꓣꓳ ꓐꓱ ꓶ ꓚꓱꓹ ꓘꓶꓽ ꓥ ꓡꓳ꓿ ꓣꓳ ꓔꓲ ꓔꓲ ꓢꓲꓽ ꓢꓲ ꓡꓰ ꓣꓳ ꓢꓷꓸ ꓟꓽ ꓐ ꓡ꓿ ꓮ ꓡꓲꓳ ꓐꓯ ꓠꓬ ꓟꓲ ꓠꓯ ꓞꓳ ꓤ ꓓꓵꓽ ꓙꓽ ꓚꓱꓹ ꓪꓴꓸ ꓠꓶꓸ ꓚꓱꓹ ꓠꓬ ꓮꓽ ꓘꓶꓸ ꓣꓳ ꓟ ꓑꓶꓸ ꓓꓴ ꓠꓯꓸ ꓬꓲ ꓓꓽ ꓟ ꓗꓪ ꓟꓽ ꓦ ꓦ ꓟ ꓬꓲ ꓙ ꓕꓲ ꓙ ꓡꓰ ꓐꓰ ꓗꓷ ꓡꓰ ꓥꓳ꓿ ꓖꓳ ꓡꓱ ꓠꓬꓲ ꓐꓹ ꓐ ꓤ ꓔꓲ ꓢꓲꓽ ꓫꓬ ꓟ ꓦ ꓕꓱ ꓡꓱ ꓐꓰ ꓢ ꓣꓳ ꓕꓲ ꓗꓳ ꓓꓱ ꓔꓯ ꓣꓳ ꓮ ꓡꓲ ꓗꓪ ꓟꓳꓻ ꓓ ꓡ ꓢꓲꓽ ꓫꓬ ꓕꓳ ꓶ ꓗꓪ ꓣꓳ ꓟꓳꓻ ꓓ ꓡꓳ꓿ ꓐꓹ ꓐ ꓪꓴ-ꓢ ꓔꓯ ꓠꓬ ꓤ ꓔꓲ ꓪꓴ-ꓢ ꓡꓰ ꓖꓴ ꓟꓴ ꓖꓶˍ ꓡꓳ꓿ ꓐꓹ ꓐ ꓠꓬ ꓚꓵ ꓚꓵ ꓙꓳ ꓢꓲ ꓠꓬꓲ ꓟꓵꓽ ꓚꓰꓼ ꓟꓲ ꓚꓰꓼ ꓢꓴ ꓮꓸ ꓫꓵˍ ꓟꓲ ꓬꓲ ꓐ ꓡ ꓢꓴ ꓐꓯ ꓢꓲ ꓠꓬꓲ ꓢꓲ ꓒꓽ ꓬꓰ-ꓢꓴ ꓬꓲ ꓖꓴ ꓟꓴ ꓖꓶ ꓡ ꓡꓳ꓿ ꓕꓱ ꓟ ꓡꓰ ꓐꓰ ꓢꓲ ꓒꓽ ꓬꓰ-ꓢꓴ ꓠꓬ ꓮ ꓡꓲ ꓫꓵꓽ ꓪꓴ-ꓢ ꓥ ꓐꓯˍ ꓟ ꓢꓲꓽ ꓫꓬ ꓟ ꓦ ꓗꓪ ꓐꓰ ꓖꓴ ꓟꓴ ꓖꓶ ꓡ ꓡꓳ꓿ ꓢꓲꓽ ꓫꓬ ꓟ ꓦ ꓮ ꓡꓲ ꓫꓵꓽ ꓪꓴ-ꓢ ꓥ ꓐꓯˍ ꓟ ꓢꓲ ꓒꓽ ꓬꓰ-ꓢꓴ ꓖꓴ ꓟꓴ ꓖꓶ ꓡ ꓡꓳ꓿ ꓖꓳ ꓡꓱ ꓠꓬꓲ ꓢ ꓣꓳ ꓕꓱ ꓡꓱ ꓙꓳˍ ꓟ ꓪꓴ-ꓢ ꓠꓬ ꓕꓲ ꓗꓳ ꓓꓱ ꓥ ꓡꓳ꓿ ꓢ ꓣꓳ ꓕꓲ ꓗꓳ ꓓꓱ ꓪꓴ-ꓢ ꓐꓯˍ ꓟ ꓣꓳ ꓐꓱ ꓶ ꓣꓳ ꓟꓲ ꓠꓯ ꓞꓳ ꓤ ꓪꓴꓸ ꓠꓶꓸ ꓗꓪ ꓐꓰ ꓓꓵꓽ ꓙꓽ ꓟꓽ ꓐ ꓡ꓿ ꓖꓳ ꓡꓱ ꓠꓬꓲ ꓬꓲꓼ ꓤ ꓠꓬꓲ ꓤ ꓐꓴꓳ ꓣꓳ ꓪꓴ-ꓢ ꓦ ꓡꓱ ꓢꓴ ꓐꓰ ꓐꓯ ꓕꓯ ꓪꓴ-ꓢ ꓟ ꓮ ꓡꓲ ꓫꓵꓽ ꓪꓴ-ꓢ ꓥ ꓐꓯˍ ꓟ ꓣꓳ ꓮꓽ ꓙꓵ ꓢꓷꓸ ꓟꓽ ꓖꓴ ꓥ ꓟꓲ ꓣꓳ ꓢꓷꓸ ꓠ ꓔ ꓟ ꓠꓬ ꓪꓴ-ꓢ ꓠꓬ ꓢ ꓣꓳ ꓕꓲ ꓗꓳ ꓓꓱ ꓪꓴ-ꓢ ꓥꓳ ꓐꓯˍ ꓟ ꓥ ꓡꓳ꓿ ꓢꓲ ꓒꓽ ꓬꓰ-ꓢꓴ ꓠꓬ ꓬꓲ ꓗꓪ ꓐꓰ ꓟꓽ ꓥ ꓠꓬ ꓐꓹ ꓐ ꓔꓬ ꓗꓪ ꓣꓳ ꓙꓰ ꓟꓽ ꓐ ꓡ ꓐꓰ ꓐꓯ ꓡꓳ꓿ ꓕꓯ ꓟ ꓡꓰ ꓐꓰ ꓢꓲꓽ ꓫꓬ ꓟ ꓦ ꓙ ꓖꓴ ꓧꓳꓽ ꓟꓸ ꓖꓶˍ ꓟ ꓟꓽ ꓥ ꓥ ꓐꓰ ꓬꓲ ꓔꓬ ꓗꓪ ꓮꓽ ꓟ ꓥ ꓟꓲ ꓬꓲ ꓙꓰ ꓟꓽ ꓐ ꓡ ꓐꓰ ꓐꓯ ꓡꓳ꓿ ꓖꓳ ꓡꓱ ꓠꓬꓲ ꓪꓴ-ꓢ ꓠꓬ ꓬꓲ ꓪꓽ ꓮꓽ ꓟ ꓟꓬꓱꓽ ꓮꓽ ꓟ ꓕꓱ ꓡꓱ ꓐꓰ ꓬꓰ ꓔꓬ ꓟ ꓣꓳ ꓡꓳꓸ ꓟꓳˍ ꓡꓳ꓿ ꓟꓵꓽ ꓚꓰꓼ ꓟꓲ ꓚꓰꓼ ꓠꓬ ꓐꓹ ꓐ ꓪꓴ-ꓢ ꓬꓰˍ ꓟ ꓡꓰ ꓐꓰ ꓞꓳ ꓤ ꓔꓯ ꓚꓱꓹˍ ꓟ ꓠꓬ ꓤ ꓔꓲ ꓪꓴ-ꓢ ꓢꓲ ꓒꓽ ꓬꓰ-ꓢꓴ ꓔꓯ ꓙꓵꓻ ꓠꓹ ꓟ ꓐꓱ ꓶ ꓠꓲꓹ ꓟ ꓒꓴ ꓖꓶˍ ꓟ ꓠꓬ ꓢꓲꓽ ꓫꓬ ꓟ ꓦ ꓪꓴ-ꓢ ꓥ ꓡꓳ꓿ ꓕꓱ ꓡꓱ ꓐꓰ ꓐꓯ ꓕꓯ ꓬꓲ ꓪꓽ ꓠꓬ ꓮꓽ ꓟ ꓟꓬꓱꓽ ꓮꓽ ꓟ ꓬꓰ ꓔꓬ ꓐꓰ ꓐꓯ ꓥ ꓟꓲ ꓬꓲ ꓪꓽ ꓬꓰ ꓔꓬ ꓟ ꓠꓬ ꓕꓲ ꓫꓵꓽ ꓡꓰ ꓥ ꓡꓳ꓿ ꓖꓳ ꓡꓱ ꓠꓬꓲ ꓕꓱ ꓟ ꓠꓬ ꓣꓳ ꓪꓴꓸ ꓠꓶꓸ ꓗꓪ ꓐꓰ ꓫꓵꓽ ꓫꓬ ꓡꓰ ꓢꓷꓸ ꓟꓽ ꓐ ꓡ꓿ ꓮꓽ ꓠꓱ ꓕꓯ ꓜꓲ ꓫꓬ ꓢꓴ ꓮ-ꓖꓳ-ꓢ-ꓔꓲ ꓠꓬ ꓕꓲ ꓠꓬꓲ ꓙꓳˍ ꓠꓬ ꓬꓲ ꓠꓬ ꓠꓯ ꓬꓲ ꓖꓳ ꓐꓽ ꓒ ꓢꓲ ꓗꓪ ꓙ ꓖꓴ ꓫꓱꓽ ꓔꓬ ꓡꓳ꓿ ꓐꓹ ꓒ ꓤ ꓔꓲ ꓢꓲꓽ ꓫꓬ ꓟ ꓦ ꓪꓴ-ꓢ ꓢ ꓣꓳ ꓢ ꓣꓳ ꓕꓲ ꓗꓳꓸ ꓓꓵ ꓪꓴ-ꓢ ꓕꓱ ꓟ ꓠꓬ ꓮ ꓡꓲ ꓐꓯ ꓒꓬꓱꓼ ꓡ ꓓ ꓢꓲ ꓐꓰ ꓐꓯ ꓢꓲ ꓠꓬꓲ ꓓꓵꓽ ꓙꓽ ꓢꓲ ꓙꓰ ꓔꓬ ꓡꓳ꓿ ꓕꓱ ꓡꓱ ꓐꓰ ꓙꓰ ꓔꓬ ꓕꓯ ꓤ ꓠꓱ ꓤ ꓕꓲ ꓣꓳ ꓟ ꓠꓬ ꓠꓯꓸ ꓬꓲ ꓘꓴꓽ ꓗꓪ ꓟ ꓬꓲꓻ ꓙꓬ ꓔꓯ ꓘꓳꓼ ꓢꓲ ꓗ ꓢ ꓬꓲ ꓘꓶꓽ ꓗꓪ ꓧꓳꓸ ꓧꓳꓽ ꓔꓬ ꓟ ꓔꓯ ꓬꓲ ꓟꓳꓻ ꓡꓳ꓿ ꓝꓲ ꓫꓬ ꓢꓴ ꓮ-ꓖꓷ-ꓢꓲ-ꓔꓲ ꓠꓬ ꓓꓵꓽ ꓙꓽ ꓟꓶ ꓡꓰ ꓢꓲ ꓮ ꓐꓲ ꓤꓽꓳ ꓮꓸ ꓫꓵ ꓑꓶꓸ ꓓꓴ ꓪꓴꓸ ꓠꓶꓸ ꓟꓽ ꓙꓳ ꓫꓵꓽ ꓟꓬꓱꓽ ꓬꓰ ꓡ꓿ ꓕꓱ ꓘꓶꓻ ꓞꓲ ꓪꓴꓽˍ ꓟ ꓠꓯꓸ ꓬꓲ ꓬꓲꓻ ꓙꓬ ꓔꓯ ꓗ ꓢ ꓘꓶꓽ ꓗꓪ ꓮꓸ ꓫꓵ ꓑꓶꓸ ꓓꓴ ꓘꓳꓼ ꓓꓳ ꓙꓰ ꓡ ꓐꓰ ꓐꓯ ꓡꓳ꓿ ꓤ ꓠꓱ ꓤ ꓖꓳ ꓟ ꓠꓬ ꓠꓯꓸ ꓬꓲ ꓬꓲꓻ ꓙꓬ ꓕꓱ ꓟ ꓔꓯ ꓕꓱ ꓗꓪ ꓱꓹ ꓧꓳꓽ ꓢꓲ ꓠꓬꓲ ꓠꓯꓸ ꓬꓲ ꓬꓲꓻ ꓙꓬ ꓔꓯ ꓗ ꓡꓰ ꓓꓴ ꓬꓰ ꓔꓬ ꓡꓳ ꓐꓰ ꓒꓳꓹ ꓖꓶˍ ꓡꓳ꓿ ꓖꓳ ꓕꓯ ꓜꓲ ꓫꓬ ꓢꓴ ꓮ-ꓖꓳ-ꓢꓲ-ꓔꓲ ꓡꓰ ꓬꓲ ꓔꓯ ꓠꓴ ꓠꓬ ꓪꓴꓸ ꓠꓶꓸ ꓟꓽ ꓙꓳ ꓫꓵꓽ ꓟꓬꓱꓽ ꓕꓽ ꓬꓰ ꓮ ꓡꓲ ꓒꓬꓱꓼ ꓡ ꓓ ꓢꓰꓸ ꓐꓰ ꓐꓯ ꓖꓶˍ ꓡꓳ꓿ ꓖꓳ ꓕꓯ ꓤ ꓠꓱ ꓤ ꓖꓳ ꓟ ꓠꓬ ꓟꓴꓽ ꓗꓪ ꓝꓲ ꓓꓴ ꓒꓬꓱꓼ ꓙꓰ ꓢꓲ ꓠꓬꓲ ꓠꓴ ꓢꓲ ꓠꓬꓲ ꓠꓬꓽ ꓠꓬꓲ ꓪꓴꓸ ꓠꓶꓸ ꓟꓽ ꓙꓳ ꓢꓴ ꓥ꓿ ꓮꓸ ꓫꓵ ꓑꓶꓸ ꓓꓴ ꓠꓴ ꓞꓳ ꓤ ꓕꓲ ꓣꓳ ꓥ ꓢꓲ ꓪꓴ-ꓢ ꓚꓱꓹ ꓮꓽ ꓙꓵ ꓢꓲ ꓖꓴ ꓓꓻ ꓡ꓿ ꓢ ꓣꓳ ꓕꓲ ꓗꓳꓸ ꓓꓵ ꓪꓴ-ꓢ ꓔꓯ ꓠꓴ ꓕꓲ ꓠꓶꓸˍ ꓟ ꓪꓴꓸ ꓠꓶꓸ ꓗꓪ ꓐꓰ ꓮꓽ ꓙꓵ ꓮ ꓡꓲ ꓢꓲ ꓖꓴ ꓓꓻ ꓡ ꓐꓰ ꓒꓳꓹ ꓖꓶˍ ꓡꓳ꓿ ꓥ ꓡꓳ ꓬꓲꓼ ꓤ ꓠꓬꓲ ꓤ ꓐꓴ ꓣꓳ ꓟꓲ ꓠꓯ ꓞꓳ ꓤ ꓪꓴꓸ ꓠꓶꓸ ꓠꓬ ꓓꓵꓽ ꓙꓽ ꓚꓱꓹ ꓠꓬ ꓮ ꓕꓯˍ ꓟꓲ ꓟꓽ ꓐꓲ ꓜꓲꓼ ꓟꓽ ꓓ꓿ ꓖꓳ ꓡꓱ ꓠꓬꓲ ꓣꓳ ꓔꓯ ꓐꓲ ꓜꓲꓼ ꓡꓰ ꓝꓲˍ ꓟ ꓠꓬ ꓙꓱꓽ ꓠꓲꓹ ꓡꓰ ꓥ ꓡꓳ꓿ ꓝꓲ ꓫꓬ ꓢꓴ ꓔꓳ-ꓟ-ꓢ ꓐꓯ ꓔ ꓟ ꓡꓰ ꓐꓰ ꓣꓳ ꓟꓽ ꓐꓲ ꓟꓽ ꓜꓲꓼ ꓗꓪ ꓙꓵꓻ ꓠꓲꓹ ꓡꓰ ꓣꓳ ꓔꓯ ꓐꓲ ꓜꓲꓼ ꓡꓰ ꓝꓲˍ ꓡꓳ ꓐꓰ ꓐꓯˍ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓐꓹ ꓐ ꓤ ꓔꓲ ꓢꓲꓽ ꓫꓬ ꓟ ꓦ ꓔꓯ ꓣꓳ ꓦ ꓡꓱ ꓔꓬ ꓟ ꓡꓰ ꓐꓰ ꓤ ꓔꓲ ꓪꓴ-ꓢ ꓗꓪ ꓐꓰ ꓤ ꓔꓲ ꓬꓰ-ꓢꓴ ꓪꓴ-ꓢ ꓗꓪ ꓐꓰ ꓐꓹ ꓐ ꓪꓴ-ꓢ ꓔꓬ ꓖꓳ ꓣꓳ ꓞꓲ ꓬꓰ ꓟ ꓡꓰ ꓐꓰ ꓢꓲꓽ ꓫꓬ ꓟ ꓦ ꓪꓴ-ꓢ ꓗꓪ ꓐꓰ ꓬꓰ-ꓢꓴ ꓔꓯ ꓣꓳ ꓣꓱꓸ ꓐ ꓡ ꓡꓳ꓿ ꓬꓲꓼ ꓤ ꓠꓬꓲ ꓤ ꓐꓴ ꓣꓳ ꓠꓬ ꓢ ꓣꓳ ꓕꓲ ꓗꓳꓹ ꓓꓰ ꓪꓴ-ꓢ ꓔꓯ ꓦ ꓡꓱ ꓔꓬ ꓡꓳ ꓐꓯ ꓟ ꓣꓳ ꓢꓷꓸ ꓡꓳ꓿ ꓕꓱ ꓟ ꓠꓬ ꓗ ꓕꓶꓸ ꓡꓰ ꓙꓵꓻ ꓠꓲꓹ ꓬꓲ ꓪꓴꓸ ꓕꓲ ꓚꓱꓹ ꓗꓪ ꓓꓻ ꓟ ꓥꓪ ꓙꓬ ꓡꓳ ꓐꓯ ꓗꓪ ꓐꓳ ꓔ ꓟ ꓕꓳ ꓶ ꓥ ꓡꓳ꓿ ꓮꓽ ꓙꓵ ꓢꓴ ꓔꓯ ꓢꓸ ꓟꓳ꓿ ꓝꓮꓲ ꓚ ꓢꓲ ꓥ ꓟꓲ ꓢꓲ-ꓢꓲ-ꓡꓲ-ꓬ ꓮ ꓕꓴ ꓡꓰ ꓦ ꓢꓯꓼ ꓟꓶˍ ꓟ ꓢꓲꓽ ꓫꓸ ꓕꓳ ꓶ ꓝꓲ ꓔꓯ ꓑꓯꓹ ꓟ ꓖꓴ ꓩꓴ ꓡ ꓥꓳ꓿ ꓮꓽ ꓙꓵ ꓢꓶ ꓧꓪ ꓧꓪ ꓙꓲ ꓫꓸ ꓓꓴ ꓐꓰ ꓠꓻ ꓓꓴ ꓒꓬꓱꓼ ꓓꓴ ꓓꓳ ꓜꓲ ꓔꓬ ꓕꓯ ꓢꓰ ꓪꓽ ꓙꓳ ꓠꓹ ꓟ ꓐꓱ ꓶ ꓢꓲꓽ ꓫꓬ ꓕꓳ ꓶ ꓝꓲ ꓔꓯ ꓐꓰ ꓟ ꓖꓶ ꓡ ꓥꓳ꓿ ꓓꓳ ꓙꓲ ꓕꓳ ꓶ 15 ꓕꓱ 26 ꓝꓲ ꓗꓪ ꓖꓳ ꓕꓯ ꓪꓴ-ꓢ ꓡꓰ ꓠꓴ ꓪꓽ ꓠꓬ ꓕꓲ ꓠꓲꓹ ꓟ ꓡꓱꓸꓼ ꓠꓴ ꓪꓽ ꓪꓴ-ꓢ ꓥꓪ ꓔꓯ ꓠꓻ ꓡꓳꓹ ꓢꓲ ꓥꓪ ꓟꓲꓽ ꓙꓬ ꓗꓪ ꓔꓱꓹ ꓜꓳꓽˍ ꓟ ꓬꓰ ꓢꓲ ꓠꓬꓲ ꓥꓪ ꓕꓳ ꓪꓽ ꓐꓰ ꓥꓪ ꓙꓲꓽ ꓚꓴ ꓔꓯ ꓒꓴ ꓛꓳˍ ꓠꓬ ꓥꓪ ꓡꓰ ꓬꓲꓻ ꓙꓵꓻ ꓡ ꓞꓳ ꓔꓯ ꓗꓷ ꓡꓰ ꓝꓲ ꓟ ꓠꓻ ꓓꓴ ꓒꓬꓱꓼ ꓓꓴ ꓠꓬ ꓠꓴ ꓪꓽ ꓔꓯ ꓟꓽ ꓗꓷ ꓡꓰ ꓝꓲ꓿ ꓮ ꓡꓲꓳ ꓐꓰ ꓠꓬ ꓥꓪ ꓠꓽ ꓠꓴ ꓪꓽ ꓔꓯ ꓔ ꓡꓰ ꓝꓲ ꓢꓴ ꓪꓴ-ꓢ ꓥ ꓡꓳ ꓐꓯˍ ꓡꓳ꓿ ꓬꓰ-ꓡꓲ-ꓟꓲ ꓕꓳ ꓶ 3 ꓕꓱ 22 ꓝꓲ ꓗꓪ ꓙꓵꓻ ꓠꓲꓹ ꓟꓽ ꓙꓳ ꓢꓴ ꓐꓴ ꓡꓲꓼ ꓡꓰ ꓪꓴ-ꓢ ꓡꓰ ꓠꓴ ꓪꓽ ꓔꓯ ꓠꓲꓹ ꓟ ꓗꓴꓹ ꓖꓶ ꓢꓲ ꓫꓬꓹ ꓓꓻ ꓡꓰ ꓝꓲˍ ꓥꓳ꓿ ꓝꓲ ꓓꓴ ꓕꓳ ꓶ 10 ꓕꓱ 38 ꓝꓲ ꓗꓪ ꓢꓲꓽ ꓫꓬ ꓟ ꓦ ꓐꓰ ꓪꓽ ꓠꓬꓲˍ ꓟ ꓡꓰ ꓪꓴ-ꓢ ꓠꓬ ꓮ ꓡꓲ ꓐꓰ ꓠ-ꓢ-ꓡꓱ ꓢꓴ ꓬꓰ-ꓢꓴ ꓔꓯ ꓟꓲ ꓞꓳ ꓟꓲ ꓖꓶ ꓗꓷ ꓟ ꓐꓰ ꓪꓴ-ꓢ ꓠꓬ ꓬꓲ ꓐꓰ ꓔꓬ ꓠꓬꓲ ꓬꓲ ꓠꓬ ꓙꓲˍ ꓟ ꓬꓰ ꓠꓹ ꓟ ꓮ ꓡꓲ ꓐꓰ ꓛꓳ ꓙꓰ ꓢꓲ ꓢ-ꓓꓰ ꓡꓰ ꓞꓳꓹ ꓔ ꓟ ꓡ ꓞꓳ ꓮꓽ ꓙꓵ ꓔꓯ ꓓꓻ ꓡꓰ ꓝꓲˍ ꓟ ꓠꓴ ꓪꓽ ꓢꓷꓸˍ ꓡꓳ꓿ ꓬꓲ-ꓢ-ꓬ ꓕꓳ ꓶ 53 ꓕꓱ 5 ꓝꓲ ꓗꓪ ꓬꓲ ꓠꓽ ꓣꓳ ꓛꓬꓻ ꓖꓴ ꓑꓶꓸ ꓓꓴ ꓠꓻ ꓓꓴ ꓓꓴ ꓡꓰꓳ꓿ ꓣꓳ ꓥꓳꓽ ꓖꓴ ꓪꓴꓸ ꓠꓬꓲ ꓫꓵꓽ ꓛꓲ ꓡꓴ ꓡꓰꓳ꓿ ꓬꓲ ꓡꓰ ꓣꓳ ꓛꓰꓻ ꓒꓴ ꓟꓰ ꓙ ꓗꓷ ꓠꓬꓲ ꓣꓳ ꓢꓲ ꓡꓲ ꓟ ꓟꓶ ꓡꓰꓳ꓿ ꓬꓲ ꓒꓴ ꓙꓵꓽ ꓡꓲ ꓟ ꓗꓪ ꓐꓰ ꓣꓳ ꓓꓻ ꓡꓰ ꓟꓶꓽꓳ꓿ ꓬꓰ-ꓡꓲ-ꓟꓲ ꓕꓳ ꓶ 30 ꓕꓱ 17 ꓝꓲ ꓗꓪ ꓖꓳ ꓡꓱ ꓥ ꓟꓲ ꓢꓴ ꓡꓰ ꓠꓴ ꓪꓽ ꓔꓯ ꓡꓳ ꓩꓴ ꓗꓷ ꓟ ꓐꓰ ꓮ ꓟꓶ ꓟꓲ ꓟꓽ ꓙ ꓗꓳ ꓟ ꓜꓲ ꓣꓳ ꓐꓰ ꓘꓴꓻ ꓠꓬꓲ ꓥꓪ ꓠꓬ ꓠꓴ ꓪꓽ ꓔꓯ ꓫꓬꓹ ꓓꓻ ꓡꓰ ꓝꓲˍ ꓥꓳ꓿ ꓠꓴ ꓪꓽ ꓠꓻ ꓓꓴ ꓔꓯ ꓟꓲ ꓫꓬꓹ ꓖꓶˍ ꓥꓳ ꓐꓰ ꓐꓯˍ ꓡꓳ꓿ ꓟ-ꓕꓲ ꓕꓳ ꓶ 14 ꓕꓱ 14 ꓝꓲ ꓗꓪ ꓬꓰ-ꓢꓴ ꓠꓬ ꓡꓲ ꓗꓪ ꓐꓰ ꓓꓳ ꓡ ꓢꓲ ꓞꓳ ꓜꓴꓻ ꓞꓳ ꓟꓰꓼ ꓔꓯ ꓟꓳꓻ ꓗꓷ ꓠꓬ ꓬꓲ ꓪꓽ ꓔꓯ ꓫꓱꓸ ꓤ ꓠꓬꓲ ꓬꓲ ꓪꓽ ꓗꓪ ꓟ ꓠꓻ ꓢꓴ ꓒꓬꓱꓼ ꓢꓴ ꓔꓯ ꓫꓬꓹ ꓓꓻ ꓡꓰ ꓝꓲˍ ꓡꓳ꓿ ꓟ-ꓘꓴ ꓕꓳ ꓶ 1 ꓕꓱ 34 ꓝꓲ ꓗꓪ ꓠꓻ ꓫꓵꓽ ꓠꓻ ꓙꓵꓽ ꓠꓻ ꓢꓴ ꓮꓽ ꓟꓬꓹ ꓔꓯ ꓬꓰ-ꓢꓴ ꓡꓰ ꓫꓬꓹ ꓓꓻ ꓡꓰˍ ꓡꓳ꓿ ꓠꓲꓽ ꓮꓽ ꓟꓬꓹ ꓔꓯ ꓟꓲ ꓬꓲ ꓡꓰ ꓗꓽ ꓔꓳ ꓗꓷ ꓢꓲ ꓠꓲꓽ ꓜꓴ ꓠꓬ ꓬꓲ ꓮꓽ ꓟ ꓥ ꓟ ꓔꓯ ꓢꓷꓸˍ ꓠꓬꓲ ꓬꓲ ꓡꓰ ꓬꓲ ꓪꓽ ꓔꓯ ꓟꓽ ꓫ ꓕꓱ ꓝꓲ꓿ ꓬ-ꓗꓴ ꯊꓳ ꓶ 5 ꓕꓱ 15 ꓞꓲ ꓗꓪ ꓙꓵꓻ ꓠꓲꓹ ꓡꓰ ꓪꓽ ꓘꓴˍ ꓠꓬ ꓞꓳ ꓠ ꓓꓻ ꓡꓰ ꓢꓲ ꓢꓲ ꓒ ꓡꓰ ꓬꓲ ꓔꓯ ꓢꓰꓼ ꓙꓳ ꓡ ꓝꓲˍ ꓥꓳ꓿ ꓝꓮꓲ ꓬꓲ ꓝꓴꓲ ꓬꓰ ꓗꓷ ꓐꓷˍ ꓟꓲ ꓬꓲ ꓔꓯ ꓗꓽ ꓖꓶˍ ꓥꓳ꓿ ꓠ ꓠꓹ ꓘꓳ ꓣꓴ ꓢ ꓙꓲ ꓔꓯ ꓮꓽ ꓘꓶꓸ ꓫ ꓟꓳ ꓐꓲ ꓡꓴ ꓬꓰ ꓟ ꓫꓬꓼ ꓕꓳ ꓶ ꓞꓲ ꓗꓪ ꓐꓰ ꓦ ꓢꓰꓼ ꓪꓽ ꓣꓳ ꓓꓴ ꓬꓲ ꓡꓯ ꓮꓽ ꓙꓵ ꓢꓴ ꓧꓪ ꓧꓪ꓿ ꓮ ꓟꓶ ꓠꓬ ꓬꓲ ꓟꓶ ꓓꓵꓽ ꓙꓳ ꓥ ꓟ ꓟꓴꓽ ꓗꓪ ꓡꓯꓼ ꓫꓴ ꓦ ꓖꓶ ꓙꓳ ꓛꓲ ꓡꓺꓳ꓿ ꓠ ꓠꓹ ꓢꓯꓼ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓔꓯ ꓠꓴ ꓠꓲꓹ ꓟꓴꓽ ꓗꓪ ꓡꓯꓼ ꓫꓴ ꓕꓲ ꓙꓳ ꓦ ꓖꓶ ꓩꓴ ꓡ ꓥꓳ꓿ ꓠꓽ ꓡꓳ ꓢꓯꓼ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓕꓲ ꓣꓳ ꓡꓲ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓴ ꓖꓶ ꓝꓲ꓿ ꓮꓽ ꓙꓵ ꓢꓴ ꓧꓪ ꓧꓪ ꓔꓬ꓿ꓠꓴ ꓔꓯ ꓟꓽ ꓠꓲꓹ ꓠꓴ ꓠꓬꓲ ꓟꓽ ꓥ꓿ ꓥꓪ ꓠꓬ ꓠꓴ ꓐꓱ ꓶ ꓣꓱꓽ ꓬꓰ ꓖꓴ ꓟꓽ ꓙꓳ ꓢꓴ ꓟꓲ ꓕꓯ ꓙꓲ ꓓꓴ ꓢꓯꓼ ꓠꓽ ꓔꓬ ꓡꓳ꓿ ꓠꓴ ꓠꓬ ꓐꓲ ꓜꓲ ꓖꓴ ꓡꓲ ꓢꓴ ꓥ ꓠꓬꓲ ꓥꓪ ꓠꓬ ꓠꓴ ꓐꓱ ꓮꓸ ꓫꓵ ꓙꓲ ꓖꓴ ꓟꓽ ꓙꓳ ꓢꓴ ꓠꓴ ꓙ ꓖꓴ ꓗꓪ ꓟ ꓛꓴꓽ ꓑꓳ ꓥꓳ꓿ ꓶꓼ ꓤ ꓗꓪ ꓡꓰ ꓥꓪ ꓔꓬ ꓠ ꓗꓹ ꓥꓳ꓿ ꓠꓴ ꓒ ꓕꓲ ꓔꓬ ꓠꓹ ꓟ ꓥꓪ ꓟꓽ ꓒꓴ ꓟ ꓥꓪ ꓢꓲ ꓡꓳ ꓠꓲꓹ ꓟ ꓫꓬ ꓠꓬꓲ ꓠꓴ ꓕꓽ ꓥꓳ ꓔꓬ ꓦ ꓮ ꓤ ꓤ ꓥꓪ ꓔꓯ ꓟꓲ ꓡꓲ ꓗꓷ ꓥꓯ ꓕꓽ ꓙ ꓫꓬ ꓠꓲꓹ ꓠꓴ ꓢꓴ ꓠꓴ ꓒꓬꓱꓽ ꓕꓯ ꓗꓪ ꓛꓲ ꓡ ꓥꓳ꓿ ꓠꓴ ꓔꓯ ꓥꓪ ꓠꓲꓹ ꓣꓳ ꓠꓬꓲ ꓟꓽ ꓥ꓿ ꓙꓳˍ ꓢꓴ ꓟꓲ ꓕꓯ ꓙꓲ ꓓꓴ ꓢꓯꓼ ꓠ ꓔꓬ ꓡꓳ꓿ ꓠꓴ ꓠꓬ ꓐꓲ ꓜꓲ ꓖꓴ ꓡꓲ ꓢꓴ ꓥ ꓠꓬꓲ ꓥꓪ ꓠꓬ ꓠꓴ ꓐꓱ ꓮꓸ ꓫꓵ ꓙꓲ ꓖꓴ ꓟꓽ ꓙꓳˍ ꓢꓴ ꓠꓴ ꓙ ꓖꓴ ꓗꓪ ꓟ ꓛꓴꓽ ꓑꓳ ꓥꓳ꓿ ꓶꓼ ꓤ ꓗꓪ ꓡꓰ ꓥꓪ ꓔꓬ ꓠ ꓗꓹ ꓥꓳ꓿ ꓠꓴ ꓒ ꓕꓲ ꓔꓬ ꓠꓹ ꓟ ꓥꓪ ꓟꓽ ꓒꓴ ꓟ ꓥꓪ ꓢꓲ ꓡꓳ ꓠꓲꓹ ꓟ ꓫꓬꓹ ꓠꓬꓲ ꓠꓴ ꓕꓽ ꓥꓴ ꓔꓬ ꓮ ꓤ ꓤ ꓥꓪ ꓔꓯ ꓟꓲ ꓡꓲ ꓗꓷ ꓥꓯ ꓕꓽ ꓙ ꓫꓬꓹ ꓠꓲꓹ ꓠꓴ ꓢꓴ ꓠꓴ ꓒꓬꓱꓽ ꓕꓯ ꓗꓪ ꓛꓲ ꓡ ꓥꓳ꓿ ꓠꓴ ꓔꓯ ꓥꓪ ꓠꓲꓹ ꓣꓳ ꓠꓬꓲ ꓟꓽ ꓥ꓿ ꓶꓼ ꓤ ꓗꓪ ꓡꓰ ꓥꓪ ꓔꓬ ꓠ ꓗꓹ ꓥꓳ꓿ ꓠꓴ ꓒ ꓕꓲ ꓔꓬ ꓠꓹ ꓟ ꓥꓪ ꓟꓽ ꓒꓴ ꓟ ꓥꓪ ꓢꓲ ꓡꓳ ꓠꓲꓹ ꓟ ꓫꓬꓹ ꓠꓬꓲ ꓠꓴ ꓕꓽ ꓥꓴ ꓔꓬ ꓮ ꓤ ꓤ ꓥꓪ ꓔꓯ ꓟꓲ ꓡꓲ ꓗꓷ ꓥꓯ ꓕꓽ ꓙ ꓫꓬꓹ ꓠꓲꓹ ꓠꓴ ꓢꓴ ꓠꓴ ꓒꓬꓱꓽ ꓕꓯ ꓗꓪ ꓛꓲ ꓡ ꓥꓳ꓿ ꓠꓴ ꓔꓯ ꓥꓪ ꓠꓲꓹ ꓣꓳ ꓠꓬꓲ ꓟꓽ ꓥ꓿ ꓠꓴ ꓔꓯ ꓥꓪ ꓠꓲꓹ ꓣꓳ ꓠꓬꓲ ꓟꓽ ꓥ꓿